ꓪꓴ-ꓢ ꓠꓬ ꓣꓳ ꓠꓯꓸꓼ ꓗꓪ ꓙꓽ ꓟ ꓠꓬ ꓮ ꓕꓯ ꓟꓲ ꓟꓽ ꓣꓳ ꓡꓰ ꓐꓰ ꓕꓲ ꓒ ꓪ ꓔꓲ ꓡꓰ ꓢꓲ ꓡꓲ ꓡꓰ ꓢꓰ ꓗꓷ ꓔ ꓟ꓿ ꓕꓲ ꓒ ꓪ ꓔꓲ ꓡꓰ ꓮꓲ-ꓙꓲ-ꓡꓲ-ꓢ ꓪ ꓖꓴ ꓙꓲ ꓔꓯ ꓪ ꓖꓴ ꓝꓲ ꓡ ꓢꓴ ꓐꓴ ꓔꓯ ꓢꓲ ꓫꓬ ꓕꓳ ꓶ ꓟ-ꓕꓲ ꓕꓳ ꓶ ꓗꓪ ꓐꓰ ꓜꓽ ꓚꓲ ꓚꓲ ꓟ ꓬꓲ ꓔꓯ ꓥꓳ ꓙꓱ ꓗꓪ ꓐꓰ ꓢꓰ ꓗꓷ ꓗꓷ ꓟ ꓥ ꓡꓳ꓿ ꓪꓴ-ꓢ ꓬꓲ ꓐꓯ ꓘꓶ ꓠꓬ ꓠꓲꓹ ꓟ ꓮꓽ ꓙꓵ ꓔꓯ ꓒꓳꓹ ꓡꓶꓸ ꓗꓷ ꓐ ꓡ ꓟ ꓢꓰ ꓪꓽ ꓙꓳˍ ꓡꓳ꓿ ꓪꓴ-ꓢ ꓠꓬ ꓣꓳ ꓠꓲꓹ ꓟ ꓘꓴ ꓠꓯꓸꓼ ꓗꓪ ꓶꓼ ꓓꓳ ꓫꓱꓹ ꓓꓳ ꓬꓲ ꓫꓵꓸ ꓔꓯ ꓮ ꓟꓬ ꓠꓲꓹ ꓡꓱ ꓢꓲ ꓙꓲꓽ ꓢꓲ ꓫꓵꓸ ꓔ ꓟ ꓪꓴ-ꓢ ꓶꓼ ꓓꓳ ꓫꓱꓹ ꓓꓳ ꓔꓯ ꓫꓵꓸ ꓠꓹ ꓟ ꓮ ꓕꓯ ꓥ ꓟꓲ ꓠꓲꓹ ꓟ ꓐꓬꓱꓼ ꓡꓰ ꓫꓵꓽ ꓟꓽ ꓙꓳ꓿ ꓪꓴ-ꓢ ꓠꓬ ꓣꓳ ꓔꓯ ꓠꓲꓹ ꓟ ꓢꓰꓼ ꓪꓽ ꓠꓬ ꓣꓳ ꓢꓰꓼ ꓐꓹ ꓟ ꓔꓲ ꓢ ꓟꓬꓽ ꓟ ꓚꓱꓹ ꓢꓰꓼ ꓗꓷ ꓢꓲ ꓠꓬꓲ ꓕꓱ ꓟ ꓙꓲ ꓗꓪ ꓢꓲ ꓡꓲ ꓐꓰ ꓪꓽ ꓘꓴ ꓢꓲ ꓢꓲ ꓫꓬ ꓕꓳ ꓶ ꓔꓯ ꓓꓴꓽ ꓙꓽ ꓔꓱꓹ ꓕ ꓠꓹ ꓟ ꓐꓱ ꓶ ꓬꓲ ꓙꓵꓻ ꓖꓶ ꓠꓹ ꓟ ꓢꓰꓼ ꓗꓷ ꓔ ꓡꓳ꓿ ꓣꓳ ꓚꓱꓹ ꓙ ꓟꓶ ꓠꓹ ꓟ ꓢꓰꓼ ꓟꓬ ꓗꓷ ꓗꓷ ꓟ ꓢꓲ ꓒꓽ ꓬꓰ-ꓢꓴ ꓬꓲ ꓚꓲ ꓛꓬ ꓠꓬ ꓐꓹ ꓐ ꓪꓴ-ꓢ ꓡꓰ ꓟꓲ ꓠꓯ ꓗꓪ ꓫꓵꓻ ꓔ ꓟ ꓬꓲ ꓫꓵꓻ ꓥ ꓢꓲ ꓖꓳ ꓬꓲ ꓫꓵꓻ ꓠꓬ ꓫꓵꓻ ꓟ ꓗꓪ ꓐꓰ ꓬꓲ ꓢꓶꓽ ꓮꓽ ꓟꓬꓹ ꓔꓱꓹ ꓡ ꓟ ꓢꓶꓹ ꓢꓶꓽ ꓔꓯ ꓔꓱꓹ ꓡ ꓝꓲ ꓠꓹ ꓟ ꓥ ꓡꓳ ꓐꓰ ꓐꓰ ꓔ ꓡꓳ꓿ ꓪꓴ-ꓢ ꓐꓰ ꓘꓶꓽ ꓶꓼ ꓓꓳ ꓫꓱꓹ ꓓꓳ ꓔꓯ ꓘꓳꓹ ꓣꓴˍ ꓟ ꓠꓲꓹ ꓟ ꓐꓰ ꓮ ꓕꓯ ꓥ ꓟꓲ ꓟꓽ ꓔꓳꓹ ꓜꓳꓽ ꓡ꓿ ꓕꓲ ꓧꓪ ꓧꓪ ꓪꓴ-ꓢ ꓬꓲ ꓶꓼ ꓓꓳ ꓫꓱꓹ ꓓꓳ ꓔꓯ ꓩꓴˍ ꓟ ꓟꓲ ꓠꓯ ꓥ ꓠꓬ ꓚ ꓗꓴ ꓐꓽ ꓥ ꓠꓬ ꓣ ꓛꓲ ꓥ ꓠꓬ ꓛꓳ ꓘꓶꓻ ꓡꓰ ꓡꓰ ꓐꓰ ꓗꓶ ꓔꓬ ꓟ ꓠꓲꓹ ꓟ ꓐꓰ ꓔꓳꓹ ꓜꓳꓽ ꓗꓴˍ ꓟ ꓔꓯ ꓐꓰ ꓔ ꓡꓳ꓿ ꓖꓳ ꓡꓱ ꓥ ꓟꓲ ꓙꓲˍ ꓟ ꓟꓲ ꓠꓯ ꓗꓪ ꓞꓰꓻ ꓡꓰ ꓟ ꓙꓳˍ ꓟ ꓙꓲ ꓗꓪ ꓮꓽ ꓙꓵ ꓔꓯ ꓒꓳꓹ ꓡꓶꓸ ꓐ ꓡ ꓟ ꓠꓴ ꓠꓲꓹ ꓢꓰꓼ ꓪꓽ ꓔꓯ ꓒꓬꓱꓼ ꓡꓰ ꓡ ꓟ ꓥ ꓡꓳ ꓐꓰ ꓐꓰ ꓔ ꓡꓳ꓿ ꓢꓲ ꓫꓬ ꓢꓴ ꓙꓳ ꓘꓵꓽ-ꓢꓴ-ꓢ-ꓔꓯ ꓐꓰ ꓘꓶꓽ ꓗꓪ ꓐꓰ ꓕꓲ ꓒ ꓪ ꓔꓲ ꓡꓰ ꓬꓲ ꓫꓵꓸ ꓫꓵꓸ ꓔꓯ ꓒꓬꓱꓼ ꓡꓰ ꓟꓽ ꓓ ꓐꓰ ꓓꓴꓽ ꓙ ꓟ ꓔꓶ ꓗꓪ ꓬꓲ ꓫꓵꓸ ꓫꓵꓸ ꓟ ꓚꓱꓹ ꓔꓯ ꓟꓳꓻ ꓐꓰ ꓔ ꓡꓳ꓿ ꓔꓶ ꓫꓵꓽ ꓔꓶˍ ꓟ ꓗꓪ ꓠꓬ ꓕꓱ ꓡꓱ ꓬꓰˍ ꓟ ꓠꓬ ꓬꓲ ꓚꓰꓹ ꓟꓽ ꓙꓳ ꓥ ꓟꓲ ꓪꓴ-ꓢ ꓠꓬ ꓟꓽ ꓪꓽˍ ꓟ ꓟꓽ ꓫꓱꓽˍ ꓟ ꓬꓰ ꓖꓶ ꓔꓬ ꓟ ꓥ ꓡꓳ꓿ ꓣ ꓛꓲ ꓟꓬꓽˍ ꓟ ꓟꓲ ꓠꓯ ꓠꓬ ꓙꓲˍ ꓟ ꓟꓲ ꓠꓯ ꓐꓰ ꓒꓳꓹ ꓡꓶꓸ ꓐ ꓡ ꓟ ꓑꓶꓸ ꓓꓴ ꓥ ꓡꓳ ꓐꓰ ꓐꓰ ꓔ ꓡꓳ꓿ ꓟꓲ ꓠꓯ ꓡ ꓞꓳ ꓐꓴ ꓠꓯꓸꓼ ꓗꓪ ꓪꓴ-ꓢ ꓬꓲ ꓙꓲˍ ꓟ ꓠꓬ ꓞꓳ ꓤ ꓕꓲ ꓣꓳ ꓡꓰ ꓕꓲ ꓣꓳ ꓔꓯ ꓬꓲ ꓠꓬ ꓠꓴꓽ ꓞꓹ ꓢꓲ ꓢꓷꓸˍ ꓟ ꓥ ꓡꓳ ꓐꓰ ꓕꓲ ꓪꓽ ꓪ ꓔꓲ ꓡꓰ ꓐꓰ ꓔ ꓡꓳ꓿ ꓣꓳ ꓠꓯꓸꓼ ꓗꓪ ꓪꓴ-ꓢ ꓬꓲ ꓠꓲꓹ ꓡꓱˍ ꓟ ꓠꓬ ꓐꓲ ꓜꓲꓼˍ ꓟ ꓥ ꓡꓳ꓿ ꓕꓲ ꓧꓪ ꓧꓪ ꓣꓳ ꓚꓲ ꓛꓬ ꓟꓽ ꓓꓴꓽ ꓙˍ ꓟ ꓟꓽ ꓙꓽ ꓜꓲꓼ ꓡꓰˍ ꓟ ꓙꓲ ꓗꓪ ꓣꓳ ꓠꓯꓸꓼ ꓗꓪ ꓔꓬ ꓟ ꓙꓲˍ ꓟ ꓔꓯ ꓬꓲ ꓡꓳ ꓟꓳꓻ ꓪ ꓟꓽ ꓥꓳ꓿ ꓖꓳ ꓟ ꓑꓶꓸ ꓓꓴ ꓣꓳ ꓠꓯꓸꓼ ꓗꓪ ꓙꓳˍ ꓟ ꓙꓲˍ ꓟ ꓟꓴꓽ ꓔꓯ ꓣꓳ ꓓꓲꓽ ꓢ ꓢꓶ ꓔ ꓡꓳ꓿ ꓣꓳ ꓣꓳ ꓠꓬ ꓙꓵꓻ ꓠꓲꓹ ꓐꓲ ꓬꓲ ꓔꓯ ꓡꓰ ꓙꓬ ꓠꓬ ꓣꓳ ꓕꓲ ꓠꓬꓲ ꓡꓰ ꓕꓲ ꓠꓬꓲ ꓪꓴꓽ ꓟꓴ ꓡ ꓟ ꓒꓳꓹ ꓡꓶꓸ ꓡ ꓟ ꓔꓯ ꓬꓲ ꓡꓰ ꓣꓳ ꓔꓯ ꓙꓵꓻ ꓡꓳ꓿ ꓪꓴ-ꓢ ꓐꓯ ꓘꓶ ꓓꓳ ꓫꓵꓸ ꓓꓴ ꓔꓯ ꓙꓽ ꓣꓳˍ ꓟ ꓠꓲꓹ ꓟ ꓐꓰ ꓘꓳꓹ ꓣꓴˍ ꓠꓬ ꓢꓲꓽ ꓫꓬ ꓟ ꓦ ꓗꓪ ꓐꓰ ꓢꓷꓸ ꓢꓶꓽ ꓢꓷꓸ ꓪꓰ ꓓꓵꓼ ꓡ ꓟ ꓥ ꓡꓳ꓿ ꓖꓳ ꓟ ꓠꓬ ꓠꓴ ꓠꓲꓹ ꓗꓹ ꓛꓲˍ ꓟ ꓢꓲ ꓡꓲ ꓟ ꓠꓲꓹ ꓟ ꓫꓵˍ ꓟ ꓙꓵꓽˍ ꓟ ꓔꓱꓹˍ ꓟ ꓠꓲꓹ ꓟ ꓠꓴˍ ꓟ ꓐꓰ ꓚꓲ ꓛꓬ ꓔꓱꓹ ꓚꓲ ꓛꓬ ꓙꓵꓽ ꓐ ꓡ ꓟ ꓥ ꓡꓳ꓿ ꓣꓳ ꓔꓬ ꓟ ꓟꓲ ꓠꓯ ꓠꓬ ꓕꓱ ꓡꓱ ꓢꓷꓸ ꓪꓰ ꓢꓷꓸ ꓢꓶꓽ ꓪꓯꓼ ꓐꓰ ꓐꓲ ꓜꓲꓼ ꓔꓬ ꓠꓹ ꓟ ꓐꓰ ꓖꓳ ꓟ ꓔꓯ ꓒꓳꓹ ꓡꓶꓸ ꓠꓹ ꓟ ꓕꓱ ꓡꓱ ꓓꓵꓼ ꓡ ꓠꓹ ꓟ ꓮ ꓟꓬ ꓛꓲ ꓣꓱꓽ ꓬꓲꓼ ꓔꓯ ꓡ ꓐꓰ ꓓꓰꓽ ꓐ ꓪ ꓔꓲ ꓡꓰ ꓐꓰ ꓔ ꓡꓳ꓿